Hello, nabonun, Paul Kuki Vlog Channel in tuni jong hi Meitei te thusei khat ani le doh. Meitei te kati na Churachandpur lang kiloikhomna hon CMUC ti chu Churachandpur Meitei United Committee kiloikhom hon tu PUCL te thusoh hi, hi sihnei langnei anei uve ti ahi, asei pen hi tunia hi ana kihoulim khom diu hin tin, ipi a video hi ana ve masa u tiuvin, a video hi vetsah ding leu, cha Churachandpur Meitei United Committee ho kihoukhomna chu pen hi ana kihoulim khom diu ho. Ipi le tu hin a video hi ana ve masa u tiuvin, a video vetsah ding leu, laiya akihounau chu chu khan le doh ding ahi. Ahijongle tuin a video hi ana pan taute. PUCLꯒꯤ ꯃꯊꯛꯇ ꯑꯩꯈꯣꯏ ꯆꯨꯔꯆꯥꯟꯄꯨꯔ ꯃꯩꯇꯩ United Committee Organization ꯃꯉꯥꯁꯤꯅ FIR ꯑꯃ launch ꯇꯧꯖꯒꯅꯤ꯫ ꯂꯣꯏꯅ ꯂꯣꯏꯅꯅ ꯑꯩꯈꯣꯏꯒꯤ ꯆꯨꯔꯆꯥꯟꯄꯨꯔꯗꯒꯤ ꯂꯥꯟꯖꯦꯜꯂꯛꯑꯒ ꯍꯧꯖꯤꯛ ꯍꯧꯖꯤꯛ relief campꯗ ꯂꯩꯔꯤꯕ ꯑꯩꯈꯣꯏ ꯃꯤ 13,000 plusꯁꯤꯅ ꯑꯩꯈꯣꯏꯁꯨ ꯏꯁꯥ ꯏꯁꯥꯒꯤ ꯃꯅꯥꯛ ꯅꯛꯄ police stationꯗ ꯑꯩꯈꯣꯏ FIR ꯇꯧꯅꯕ ꯑꯩꯈꯣꯏ ꯁꯦꯝ ꯁꯥꯗꯨꯅ ꯂꯩꯔꯦ ꯍꯥꯏꯕꯁꯤ ꯑꯃꯇꯪ ꯊꯝꯖꯒꯦ꯫ ꯃꯁꯤ ꯌꯥꯝ strongly ꯑꯩꯈꯣꯏ ꯆꯨꯔꯆꯥꯟꯄꯨꯔ ꯃꯩꯇꯩ United Committeeꯅ condemn ꯇꯧꯏ꯫ ꯇꯁꯦꯡꯅ ꯏꯔꯥꯡ ꯑꯁꯤ 3rd Mayꯗꯨꯅ ꯏꯔꯥꯡ ꯑꯗꯨ ꯑꯍꯧꯕ ꯅꯠꯇꯦ꯫ ꯑꯩꯈꯣꯏꯒꯤ sideꯇꯒꯤ ꯊꯝꯖꯅꯤꯡꯕꯁꯦ, 2023ꯒꯤ Aprilꯒꯤ ꯇꯥꯡ 27ꯇ ꯄꯨꯡ 7ꯇ open gym ꯃꯩ ꯊꯥꯔꯕ ꯃꯇꯨꯡꯗ ꯆꯨꯔꯆꯥꯟꯄꯨꯔ ꯇꯤꯗꯤꯝ roadꯇ ꯂꯩꯕ ꯑꯩꯈꯣꯏꯒꯤ CCTV cameraꯁꯦ ꯂꯣꯏꯅ ꯊꯨꯒꯥꯏꯈꯤꯕꯅꯤ ꯃꯣꯏꯅ, ꯀꯨꯀꯤ ꯖꯥꯇꯤꯁꯤꯡꯁꯤꯅ꯫ ꯑꯃꯗꯤ ꯇꯥꯡ 27ꯀꯤ ꯃꯇꯨꯡꯗ ꯇꯥꯡ 29ꯗ ꯊꯤꯉꯥꯡꯐꯥꯏꯗ ꯂꯩꯕ ꯏꯕꯨꯙꯧ ꯄꯥꯈꯪꯕꯒꯤ temple ꯑꯁꯤ ꯃꯣꯏꯅ ꯊꯨꯒꯥꯏꯈꯤꯕꯅꯤ꯫ Aprilꯒꯤ ꯇꯥꯡ 3ꯒꯤ ꯃꯃꯥꯡꯗ ꯇꯥꯡ 27ꯇꯒꯤ ꯏꯔꯥꯡꯁꯦ ꯍꯧꯔꯒ ꯇꯥꯡ 29ꯗ ꯑꯃꯨꯛ ꯊꯨꯒꯥꯏꯈ꯭ꯔꯦ꯫ ꯑꯗꯒꯤ ꯑꯣꯜꯂꯛꯄꯗ 3rd May 2023ꯗ ꯃꯣꯏꯒꯤ ꯑꯆꯨꯝ ꯍꯥꯏꯔꯤꯕ ꯑꯩꯈꯣꯏꯒꯤ student organizationꯁꯤꯅ rally ꯑꯃ ꯁꯤꯟꯕꯁꯤꯗ ꯄꯨꯡ 11ꯗꯒꯤ ꯁꯤꯟꯕ rallyꯁꯦ ꯃꯣꯏꯅ ꯄꯨꯡ 11 ꯍꯧꯗ꯭ꯔꯤꯉꯩꯗ ꯁꯤꯡꯉꯥꯠꯇ ꯂꯩꯕ forest beat office ꯃꯩ ꯊꯥꯈꯤ꯫ ꯑꯌꯨꯛꯇꯒꯤ ꯍꯧꯅ ꯁꯤꯡꯉꯥꯠꯇ ꯂꯩꯕ forest beat office ꯃꯣꯏꯅ ꯃꯩ ꯊꯥꯔꯕ ꯃꯇꯨꯡꯗ ꯄꯨꯡ 10ꯒꯤ ꯃꯇꯨꯡꯁꯤꯗ ꯆꯨꯔꯆꯥꯟꯄꯨꯔꯗ ꯂꯩꯕ ꯄꯦꯁꯣꯟ ꯃꯨꯟ ꯑꯃꯗꯤ ꯇꯨꯏꯕꯣꯡ forest gateꯇ ꯂꯩꯕ forest beat office ꯃꯩ ꯊꯥꯔꯕ ꯃꯇꯨꯡꯗ ꯄꯨꯡ 10:30 ꯁ꯭ꯋꯥꯏꯗ ꯑꯩꯈꯣꯏ ꯃꯩꯇꯩ driver ꯑꯃ ꯇꯨꯏꯕꯣꯡ forest gate ꯃꯃꯥꯡꯗ ꯃꯣꯏꯅ ꯐꯨꯕꯅꯤ꯫ ꯑꯗꯨꯒꯤ ꯃꯇꯨꯡꯗ ꯃꯣꯏꯁꯦ ꯄꯨꯡ 11ꯗ ꯆꯨꯔꯆꯥꯟꯄꯨꯔ public groundꯗ assemble ꯇꯧꯔꯕ ꯃꯇꯨꯡꯗ ꯃꯣꯏ rally ꯑꯁꯤ ꯆꯠꯅꯕ ꯊꯧꯔꯥꯡ ꯇꯧꯕꯅꯤ꯫ ꯃꯗꯨꯒꯤ ꯅꯨꯃꯤꯠꯁꯤꯗ ꯃꯣꯏꯅ ꯑꯩꯈꯣꯏ ꯆꯨꯔꯆꯥꯟꯄꯨꯔꯁꯦ ꯄꯨꯡ 10ꯗꯒꯤ total shutdown ꯂꯥꯎꯊꯣꯛꯈ꯭ꯔꯦ꯫ ꯑꯗꯨꯅ ꯑꯩꯈꯣꯏ ꯃꯩꯇꯩ ꯃꯆꯥ public ꯑꯃꯠꯇ ꯑꯩꯈꯣꯏ ꯌꯨꯝꯗꯒꯤ ꯃꯄꯥꯟ ꯊꯣꯛꯇꯕꯤꯗ ꯏꯁꯥ ꯏꯁꯥꯒꯤ ꯌꯨꯝꯗ ꯑꯩꯈꯣꯏ ꯂꯣꯏꯅ ꯂꯩꯖꯩ꯫ ꯑꯃꯗꯤ ꯑꯩꯈꯣꯏꯅ ꯊꯝꯖꯅꯤꯡꯕ ꯋꯥꯐꯝꯗꯤ, ꯊꯣꯛꯏꯕ ꯏꯔꯥꯡ ꯑꯁꯦ ꯃꯣꯏꯅ ꯍꯧꯔꯛꯄꯅꯤ ꯁꯤꯅꯤ ꯑꯩꯈꯣꯏꯅ ꯍꯥꯏꯅꯤꯡꯉꯤꯁꯦ꯫ Aprilꯒꯤ ꯇꯥꯡ 27ꯇꯒꯤ ꯃꯣꯏꯅ preparation ꯇꯧꯔꯒ ꯂꯥꯛꯄꯅꯤ ꯁꯤꯅꯤ꯫ ꯑꯗꯨꯒ main ꯑꯣꯏꯅ ꯇꯥꯡ 3ꯗ ꯊꯣꯛꯄ ꯋꯥꯅꯦ꯫ ꯑꯗꯨꯒ ꯍꯧꯖꯤꯛꯀꯤ PUCLꯅ ꯐꯣꯡꯉꯤꯕ ꯂꯩꯔꯛ ꯑꯁꯤꯗ ꯑꯩꯈꯣꯏ ꯏꯝꯐꯥꯜꯗ ꯂꯩꯔꯤꯕ ꯀꯨꯀꯤꯁꯤꯡꯕꯨ ꯃꯩꯇꯩꯁꯤꯡꯅ ꯌꯨꯝ ꯃꯩ ꯊꯥꯔꯒ ꯇꯥꯜꯂꯤ ꯍꯥꯏꯕꯁꯦ, ꯃꯁꯤꯃꯗꯤ ꯌꯨꯝꯐꯝ ꯌꯥꯎꯗꯕ ꯋꯥꯐꯝꯅꯤ꯫ ꯃꯔꯝꯗꯤ ꯇꯥꯡ 3ꯁꯤꯗ ꯇꯣꯔꯕꯨꯡ ꯕꯪꯂꯥ, ꯋꯥꯏꯈꯨꯔꯣꯛ ꯑꯃꯗꯤ ꯀꯪꯕꯥꯏꯗ ꯑꯩꯈꯣꯏ ꯄꯨꯡ 2ꯗꯒꯤꯅ 2:30ꯒꯤ ꯃꯅꯨꯡꯁꯤꯗ ꯑꯩꯈꯣꯏ ꯃꯩꯇꯩꯒꯤ ꯌꯨꯝ ꯃꯩ ꯊꯥꯔꯦ ꯍꯥꯏꯕꯁꯦ ꯑꯩꯈꯣꯏꯅ ꯆꯨꯔꯆꯥꯟꯄꯨꯔꯗ ꯂꯩꯕ ꯑꯩꯈꯣꯏꯅ ꯄꯥꯎꯁꯦ ꯇꯥꯖꯒꯦ꯫ ꯑꯗꯨꯒ ꯆꯨꯔꯆꯥꯟꯄꯨꯔꯗ ꯂꯩꯕ ꯃꯩꯇꯩ ꯂꯩꯀꯥꯏ 16ꯁꯤꯗ ꯅꯨꯡꯗꯥꯡꯒꯤ ꯄꯨꯡ 6ꯇꯒꯤꯅ ꯄꯨꯡ 7 ꯐꯥꯎꯒꯤ ꯃꯅꯨꯡꯁꯤꯗ ꯆꯞ ꯃꯥꯟꯅꯕ ꯄꯨꯡꯐꯝ ꯑꯃꯠꯇꯗ ꯌꯥꯝꯅ pre plan, ꯐꯖꯅ planꯁꯦ ꯐꯖꯅ ꯇꯧꯔꯕ ꯃꯇꯨꯡꯗ ꯃꯣꯏꯅ ꯃꯩ ꯊꯥꯔꯒ ꯇꯥꯟꯕ ꯍꯧꯕꯅꯦꯕ꯫ ꯑꯗꯣ ꯃꯁꯤꯗꯩꯁꯤꯗ ꯑꯩꯈꯣꯏꯅ ꯍꯥꯏꯅꯤꯡꯕꯁꯦ, ꯑꯆꯨꯝ ꯍꯥꯏꯔꯤꯕ All Manipur Tribal Student Unionꯁꯦ ꯃꯁꯤ student unionꯂ ꯅꯠꯇ꯭ꯔꯒ terroristꯔ ꯍꯥꯏꯅ ꯑꯩꯈꯣꯏꯅ ꯍꯪꯅꯤꯡꯉꯦꯕ꯫ ꯃꯣꯏꯒꯤ peace rallyꯗꯨꯗ ꯆꯨꯝꯅ peace rally ꯆꯠꯇꯗꯅ ꯃꯩꯇꯩ ꯈꯨꯟ 16ꯁꯤꯗ ꯃꯣꯏꯅ ꯌꯥꯝ ꯐꯖꯕ ꯈꯨꯠꯂꯥꯏ, sophisticated weapon ꯄꯥꯏꯔꯒ ꯂꯥꯛꯑꯒ ꯃꯩꯇꯩꯒꯤ ꯌꯨꯝ ꯃꯩ ꯊꯥꯔꯤꯁꯦ ꯀꯔꯤ ꯃꯔꯝꯒꯤꯅꯣꯕ? ꯑꯁꯤꯒꯨꯝꯕ ꯄꯣꯠꯁꯦ ꯀꯔꯤꯗꯧꯕꯒꯤ PUCLꯅ ꯏꯗꯔꯤꯅꯣꯕ? ꯑꯩꯈꯣꯏꯒꯤ ꯂꯩꯀꯥꯏꯗ ꯃꯤ ꯃꯔꯤ bullet injure ꯑꯣꯏꯌꯦꯕ꯫ ꯇꯥꯡ 3ꯒꯤ ꯄꯨꯡ 6ꯇꯒꯤꯅ ꯄꯨꯡ 7 ꯐꯥꯎꯒꯤ, ꯄꯨꯡ 6ꯇꯒꯤꯅ ꯄꯨꯡ 7 ꯐꯥꯎꯒꯤ ꯃꯅꯨꯡꯗ ꯃꯣꯏꯅ attack ꯇꯧꯔꯛꯄ, ꯌꯨꯝ ꯃꯩ ꯊꯥꯔꯛꯄꯁꯤꯗ ꯃꯣꯏ ꯅꯣꯡꯃꯩ ꯑꯗꯨꯛꯀꯤ ꯃꯇꯤꯛ ꯃꯇꯤꯛ ꯆꯥꯕ ꯈꯨꯠꯁꯨ ꯈꯨꯠꯂꯥꯏ ꯄꯥꯏꯔꯒ ꯂꯥꯛꯏ꯫ ꯃꯣꯏ ꯅꯣꯡꯃꯩ ꯀꯥꯞꯁꯤꯜꯂꯛꯏ꯫ ꯑꯩꯈꯣꯏꯒꯤ ꯂꯩꯀꯥꯏꯗ ꯃꯤ ꯃꯔꯤ ꯁꯣꯛꯑꯦꯕ, ꯈꯨꯒꯥ ꯇꯝꯄꯥꯛ ꯃꯩꯇꯩ ꯂꯩꯀꯥꯏꯗ꯫ ꯑꯗꯨꯅ ꯃꯣꯏꯅ ꯌꯨꯝ ꯃꯩ ꯊꯥꯕꯁꯦ ꯅꯨꯡꯗꯥꯡ ꯄꯨꯡ 6ꯇꯒꯤꯅ ꯄꯨꯡ 12 ꯐꯥꯎꯅꯦ ꯃꯣꯏꯅ ꯃꯩ continuously ꯑꯩꯈꯣꯏꯒꯤ ꯂꯩꯀꯥꯏꯗ ꯊꯥꯔꯤꯁꯦ, ꯌꯨꯝ 250, 60ꯃꯨꯛ ꯂꯩꯕꯁꯦ꯫ ꯑꯗꯣ ꯑꯩꯈꯣꯏ ꯂꯩꯀꯥꯏ ꯈꯛꯇ ꯅꯠꯇꯦ, ꯂꯩꯔꯤꯕ ꯈꯣꯡꯖꯥꯝꯕ ꯃꯩꯇꯩ ꯂꯩꯀꯥꯏ, ꯊꯦꯡꯒ꯭ꯔꯥ, ꯐꯥꯏꯂꯦꯟ, ꯗꯤ ꯐꯥꯏꯂꯦꯟ, ꯂꯩꯃꯔꯥꯝ, ꯊꯤꯉꯥꯡꯐꯥꯏ, ꯌꯥꯏꯐꯀꯣꯜ, ꯂꯩꯔꯤꯕ ꯂꯩꯀꯥꯏ 16ꯁꯦ ꯃꯣꯏꯅ ꯂꯣꯏꯅ attack ꯆꯠꯊꯕꯅꯤ ꯁꯤꯅꯤꯗ ꯑꯩꯈꯣꯏꯅ ꯊꯝꯖꯅꯤꯡꯕꯁꯦ꯫ ꯑꯗꯨꯅ ꯑꯁꯦꯡꯕ ꯀꯨꯀꯤ ꯈꯛꯇꯒꯤ ꯋꯥ ꯇꯥꯔꯒ ꯑꯩꯈꯣꯏꯕꯨ ꯑꯔꯥꯟꯕ ꯁꯤꯕꯁꯤꯗꯤ, ꯃꯁꯤꯗꯤ ꯌꯨꯝꯐꯝ ꯌꯥꯎꯗꯕꯅꯤ ꯍꯥꯏꯅ ꯑꯩꯈꯣꯏꯅ ꯑꯍꯥꯟꯕꯃꯛꯇ ꯊꯝꯖꯒꯦ꯫ ꯑꯗꯨꯒ ꯑꯩꯈꯣꯏ ꯃꯩꯇꯩꯁꯤꯡꯕꯨ ꯀꯨꯀꯤꯁꯤꯡ, ꯑꯩꯈꯣꯏ ꯃꯩꯇꯩꯁꯤꯡꯁꯦ, ꯆꯨꯔꯆꯥꯟꯄꯨꯔꯗ ꯂꯩꯕ ꯃꯩꯇꯩꯁꯤꯡꯁꯦ ꯀꯨꯀꯤꯁꯤꯡꯅ ꯁꯦꯐ ꯁꯥꯏꯠ ꯑꯣꯏꯕ ꯖꯒꯥꯗ ꯊꯤꯟꯗꯣꯛꯄꯤꯔꯛꯑꯦ ꯍꯥꯏꯕꯁꯤꯁꯨ ꯑꯩꯈꯣꯏ ꯌꯥꯝ ꯀꯟꯅ ꯌꯥꯖꯅꯤꯡꯗꯦ꯫ ꯃꯁꯤꯃꯗꯤ ꯇꯣꯇꯜꯂꯤ ꯄꯨꯔꯥ ꯔꯣꯡ ꯑꯣꯏꯔꯦ꯫ ꯃꯔꯝꯗꯤ ꯅꯨꯡꯗꯥꯡꯒꯤ ꯃꯣꯏꯅ ꯄꯨꯡ 6 ꯑꯗꯨꯋꯥꯏꯗꯒꯤ ꯆꯨꯔꯆꯥꯟꯄꯨꯔꯒꯤ ꯃꯩꯇꯩ ꯂꯩꯀꯥꯏ 16ꯁꯤꯗ ꯑꯦꯇꯦꯛ ꯇꯧꯔꯛꯄꯁꯤꯗ ꯑꯩꯈꯣꯏꯕꯨ ꯀꯟꯕꯤꯅꯕ ꯃꯅꯤꯄꯨꯔꯁꯤꯗ, ꯏꯟꯗꯤꯌꯥꯁꯤꯗ ꯀꯅꯥꯃꯨꯛ ꯆꯪꯉꯛꯇꯦ, ꯑꯥꯔꯃꯤꯁꯨ ꯆꯪꯉꯛꯇꯦ, ꯄꯨꯂꯤꯁꯁꯨ ꯆꯪꯉꯛꯇꯦ, ꯀꯅꯥꯃꯨꯛ ꯆꯪꯉꯛꯇꯦ꯫ ꯑꯩꯈꯣꯏ ꯏꯁꯥꯅ ꯏꯁꯥ ꯉꯥꯛꯊꯣꯛꯆꯔꯒ ꯑꯩꯈꯣꯏ ꯇꯥꯡ 3ꯒꯤ ꯑꯍꯤꯡꯗꯨꯃ ꯄꯨꯔꯥ ꯑꯩꯈꯣꯏ ꯏꯁꯥ ꯏꯁꯥꯒꯤ ꯏꯔꯩꯀꯥꯏꯗ ꯂꯩꯕꯅꯦꯕ꯫ ꯅꯣꯡꯉꯥꯜꯂꯝꯗꯥꯏ ꯄꯨꯡ 4:30, 5 ꯐꯥꯎꯒꯤ ꯃꯅꯨꯡꯁꯤꯗ ꯑꯥꯔꯃꯤ ꯆꯪꯉꯛꯑꯒ, ꯀꯔꯝꯕ ꯑꯥꯔꯃꯤꯅꯣ ꯈꯪꯗꯦ, ꯑꯁꯥꯝ ꯔꯥꯏꯐꯜꯂ, ꯀꯔꯝꯕ ꯑꯥꯔꯃꯤꯅꯣ ꯈꯪꯗꯦ, ꯑꯥꯔꯃꯤꯗꯤ ꯑꯥꯔꯃꯤ ꯆꯪꯉꯛꯑꯒ ꯑꯩꯈꯣꯏꯁꯦ ꯄꯨꯡ 4:30ꯗꯒꯤꯅ 5ꯁꯤꯒꯤ ꯃꯅꯨꯡꯗ ꯑꯩꯈꯣꯏꯁꯦ ꯔꯦꯁꯀ꯭ꯌꯨ ꯇꯧꯔꯒ ꯃꯥꯒꯤ ꯃꯥꯒꯤ ꯃꯐꯝ ꯆꯥꯕꯗ ꯑꯩꯈꯣꯏꯒꯤ ꯑꯥꯔꯃꯤꯒꯤ ꯀꯦꯝꯗ, ꯃꯤꯅꯤ ꯁꯦꯀ꯭ꯔꯦꯇꯔꯤꯌꯦꯠꯇ, 36 ARꯗ ꯑꯗꯨꯃꯥꯏꯅ ꯃꯐꯝ ꯆꯥꯕ ꯆꯥꯕ ꯃꯐꯝꯗ ꯑꯩꯈꯣꯏꯁꯦ ꯊꯝꯕꯅꯤ ꯁꯤꯅꯤꯗ ꯑꯩꯈꯣꯏꯅ ꯍꯥꯏꯅꯤꯡꯉꯤꯁꯦ꯫ ꯑꯗꯨꯒ ꯑꯥꯔꯃꯤꯅ ꯄꯣꯔꯛꯑꯐꯥꯎꯗ ꯑꯩꯈꯣꯏ ꯃꯩꯇꯩꯁꯤꯡꯁꯤꯗ ꯂꯝꯕꯤ ꯁꯣꯔꯣꯛꯇ ꯃꯣꯏꯅ ꯄꯔꯦꯡ ꯂꯦꯞꯄꯒ ꯅꯨꯡ ꯊꯥꯖꯤꯜꯂꯛꯄ, ꯅꯣꯡꯃꯩ ꯀꯥꯞꯁꯤꯜꯂꯛꯄ, ꯑꯗꯨ ꯃꯤ ꯐꯥꯔꯒ ꯐꯨꯕ, ꯍꯣꯜ ꯃꯅꯨꯡꯗ ꯈꯣꯏꯖꯤꯟꯕ, ꯅꯣꯡꯃꯩꯅ ꯅꯝꯕ, ꯑꯁꯤꯒꯨꯝꯕ ꯃꯌꯥꯝ ꯑꯃ ꯇꯧꯔꯕꯅꯦꯕ꯫ ꯑꯗꯨꯗꯨꯅ ꯇꯣꯇꯜꯂꯤ ꯑꯩꯈꯣꯏ ꯆꯨꯔꯆꯥꯟꯄꯨꯔꯗ ꯂꯩꯔꯤꯕ ꯃꯅꯤꯄꯨꯔ ꯄꯨꯂꯤꯁꯀꯤ ꯀꯨꯀꯤ ꯍꯥꯏꯇꯥꯔꯦꯅꯦꯀꯣ, ꯀꯨꯀꯤ ꯉꯥꯛꯇ, ꯑꯩꯈꯣꯏ ꯃꯩꯇꯩ ꯄꯨꯂꯤꯁꯇꯤ ꯑꯝꯇ ꯌꯥꯎꯗ꯭ꯔꯦ, ꯃꯣꯏꯐꯥꯎ ꯌꯥꯎꯔꯒ ꯑꯩꯈꯣꯏꯒꯤ ꯂꯩꯀꯥꯏꯁꯦ ꯅꯨꯡꯗꯥꯡꯁꯤꯗ ꯃꯩ ꯊꯥꯒꯦ ꯍꯥꯏꯕꯁꯤꯃ ꯑꯩ ꯂꯩꯕꯥꯛ ꯃꯤꯌꯥꯝ ꯑꯃꯗꯤ ꯑꯩꯈꯣꯏꯒꯤ ꯏꯟꯗꯤꯌꯥꯁꯤꯗ ꯂꯩꯔꯤꯕ ꯄ꯭ꯔꯖꯥ ꯁꯦꯛꯁꯟ ꯈꯨꯗꯤꯡꯃꯛꯅ ꯃꯁꯤ ꯑꯁꯦꯡꯕꯅꯤ ꯑꯩꯅ ꯉꯁꯤ ꯄꯥꯎꯗꯝꯖꯔꯤꯁꯦ꯫ ꯑꯗꯨꯅ ꯑꯗꯨꯗꯒꯤ ꯑꯩꯈꯣꯏ ꯇꯥꯡ 3, 4, 5, 6, 7, 8, 9, 9ꯗꯒꯤ ꯑꯩꯈꯣꯏꯁꯦ ꯃꯣꯏꯒ ꯑꯩꯈꯣꯏꯒ ꯑꯦꯛꯁꯆꯦꯟꯖ ꯇꯧꯕꯒꯤ ꯊꯕꯛꯁꯦ ꯆꯠꯊꯔꯛꯄꯅꯤ꯫ ꯑꯗꯨꯅ ꯂꯣꯏꯁꯤꯜꯂꯛꯄꯗ ꯑꯩꯈꯣꯏꯅ ꯍꯥꯏꯅꯤꯡꯉꯤꯁꯦ, PLCꯅ ꯐꯣꯡꯉꯤꯕ, ꯃꯣꯏꯅ ꯄꯕ꯭ꯂꯤꯁ ꯇꯧꯔꯤꯕ ꯕꯨꯛꯇ ꯌꯥꯎꯔꯤꯕ ꯈꯨꯗꯤꯡꯃꯛ ꯑꯔꯥꯟꯕ ꯌꯨꯝꯐꯝ ꯌꯥꯎꯗꯕꯅꯤ, ꯑꯃꯗꯤ ꯃꯣꯏꯒꯤ ꯃꯊꯛꯇ ꯑꯩꯈꯣꯏ ꯒꯣꯔꯃꯦꯟꯅ ꯑꯦꯛꯁꯟ ꯂꯧꯈꯠꯄꯤꯌꯨ, ꯑꯃꯗꯤ ꯃꯁꯤꯁꯤꯅ PLCꯅ ꯐꯣꯡꯉꯤꯕ ꯆꯦꯐꯣꯡꯁꯤꯅ ꯑꯩꯈꯣꯏ IDPꯁꯤꯡꯗ ꯑꯅꯧꯕ ꯑꯃꯨꯛ ꯅꯧꯍꯧꯅꯅ ꯑꯩꯈꯣꯏꯗ ꯏꯔꯥꯡ ꯍꯧꯕꯒꯤ ꯕꯥꯇꯣꯟꯁꯤꯃ ꯊꯥꯕꯤꯔꯛꯀꯅꯨ ꯍꯥꯏꯕꯁꯤꯃꯇꯪ ꯑꯩꯈꯣꯏ ꯑꯍꯥꯟꯕꯃꯛꯇꯗ ꯊꯝꯖꯒꯦ꯫ Thank you. Tua chu video ho chu nana mu soh kei ding katahsan in, video a laiya Churachandpur Meitei United Committee hon laiya aseina hin, Churachandpur Meitei galjam hon Thangjing Hall, Manipur Press Club muna PUCL te thukhol doh hung kisodoh ho chungchang a alunglhai lounau ana phongdoh u, PUCL hon langnei tah in thusoh ahin bol uvin, thudihlou ahin phon u hi phamo kasa mama uve. Keiho Churachandpur a um hon gal hung kipat dan hi hoitah a kahet u ahi, gal hung kipat nikho 3rd May 2003 a jong Churachandpur Meitei ho avadoh kaum pouve, ka in chet in kakikul khup kahi bouve. Gal hung kipat dan ahile April 27, 2023 nikho in melhetlou hon lamkai, Lamka a open gym mei a ahin hal masat uvin, chuban le CCTV ho jong ahin suhset u, Thingkangphai a kagulpi hounau temple le Salai Taret ahin suhset u, abana May tarik 3, 2023, ATSUM rally in ahin jui pai, hiche sunga chun Forest Beat Office mei a ana hal un, Meitei driver khat jong ahin vo u, hiche bana nilhah langa Meitei ho chenna in ahin hal pat u ahi tia hi asei hi na, chuban le lai sei kit. Khuga Tampak Churachandpur mi li ahin that phat uvin Meitei ho nop le da umlouva hung kijamdoh ahi. Meitei ho hi Kuki hon, Kuki in ahal pet jenga jong civil police hon jong apang uve. Hiche nikho chun Churachandpur Meitei a panpi ding, gahuhdoh ding vannoi a mihem khat a khat cha jong aumpoi tia hi, tia hi asei hi na chan chu ahi in, aseina chu, chuban le lai a hin ken kalunggel hin sei inge katin, kalunggel chu ahile tia hi, suna Meitei kivo kiti jong hi ATSUM rally chi ho dinga lampi a, lampi pama tui kikoi ho chu, bottle ho kikoi ho chu na. Chu chu kitung ho chu engse ta triple taka ata kg a chu mipin avo lo ahin na chu chu. Chuban le Thingkangphai a laibu gulpi hounau ati nau jong chu, kihal jong chu eiho eingoh vang uva, a in koma nen bu ham na, nen ahal nauva chu lai a chu kah ahi bouvin eiho eiga ngoh vang uva. Chuban le lai a, Meitei ho pat tia PUCL report hi nam mipin hoitah i dinpi lou le Kuki te hung panpi ding vannoi a um talou ding ahi na. Ajeh chu PUCL te hin Meitei te gal hung kipat dan tabang a abon a hi amaho hin keiho mo ahi tia hi PUCL te hin ahin sei. La kona PUCL te hi koima chan amaho thudih ahin sei phat uva chu ahile a Meitei hon jeng in jong amahon jong strike ahin bol pan uvin tua hi aboi aboi hi PUCL te thusoh ahin bol hin na. Chijeh a hi PUCL te hi Kuki te a dinga, Kuki te i panpi uve ti, Kuki te i panpi u chu hoitah in kei, amaho hi i panpi lou uva le, eiho hi hoitah i tosot lou le, ama vannoi a hi i tosot ding um talou ding hi, chan chu ka lunggel ka sei nom hin tin, kipa um in, abul a pat a atop chan a nei na vetpi jal un kipa thu khang sen ahi jong le, tunia video chomcha na i ga le doh thei, i ga kihoulim doh thei u chu chan chu hin tin, ahi jong le, nom na chei nun damsel un lang, phat kit dang video in kim to kham to te ahi jong le, damsel le nom te, mangpha u te.